ꓮꓽ ꓙꓵ ꓢꓴ ꓧꓪ ꓧꓪ ꓠꓬꓲ ꓠꓬꓲ ꓠꓬ ꓝꓲ ꓫꓬ ꓢꓴ ꓩ-ꓣ-ꓢꓲ ꓢꓰ-ꓪꓲ-ꓬ ꓘ-ꓐ-ꓣꓲ-ꓠꓲ ꓑ ꓬꓰ ꓠꓬꓲ ꓥ ꓡꓳ꓿ ꓬꓲ ꓠꓬ ꓘꓴ ꓜꓲ ꓞꓳ ꓠꓯꓸ ꓗꓪ ꓟ ꓤ ꓟ ꓡꓯ ꓙꓱ ꓥ ꓡꓳ꓿ ꓕꓲ ꓗ ꓐꓲ ꓕꓲ ꓚꓲ ꓛꓬ ꓔꓯ ꓟꓵ ꓔꓯ ꓡꓳ ꓡꓳ ꓗꓷ ꓢꓲ ꓕꓲ ꓗ ꓐꓲ ꓕꓲ ꓗ ꓗꓪ ꓚꓵ ꓙꓲ ꓢꓴ ꓮꓽ ꓙꓵ ꓐꓴ ꓔꓯ ꓠꓬꓲ ꓙ ꓡꓳ ꓙ ꓔꓬ ꓟ ꓝꓲ ꓫꓬ ꓢꓴ ꓩ-ꓣ-ꓢꓲ ꓢꓰ-ꓪꓲ-ꓬ ꓘ-ꓐ-ꓣꓲ-ꓠꓲ ꓠꓬ ꓲ-ꓔ-ꓡꓲ ꓗꓪ ꓢꓯꓸ-ꓮꓲ-ꓙꓬ-ꓡꓳ ꓡꓳ-ꓓꓲ-ꓙꓲ-ꓬ-ꓠꓴ ꓗꓪ 1850 ꓘꓳꓼ ꓕꓯ ꓦꓵ ꓗꓷꓳ꓿ ꓬꓲ ꓠꓬ ꓞꓲ ꓣꓳ ꓕꓯ ꓔꓲ ꓟ ꓙꓳ ꓮ ꓟꓬ ꓗꓪ ꓓꓵꓽ ꓙꓲ ꓠꓹ ꓟ ꓓꓲꓽ ꓗꓷ ꓟꓲ ꓬꓲ ꓧꓪ ꓗꓳ ꓓꓴ ꓗꓪ ꓠꓻ ꓟꓬ ꓟ ꓪꓴꓸ ꓠꓬꓲ ꓓꓵꓽ ꓙꓲ ꓪ ꓟ ꓓ꓿ ꓖꓳ ꓟ ꓪꓴꓸ ꓠꓬꓲ 1877 ꓘꓳꓼ ꓕꓯ ꓡꓳ ꓓꓲ ꓡꓳ ꓒꓱ ꓗꓪ ꓟ ꓬꓲ ꓒ ꓓ ꓠꓬ ꓬꓲ ꓔꓯ ꓮ ꓡꓲ ꓔꓲ ꓟ ꓙꓳ ꓗꓪ ꓟꓲ ꓥ ꓟꓲ ꓠꓴ ꓪꓽ ꓔꓯ ꓟꓽ ꓘꓳ ꓣꓴ ꓡ ꓠꓬ ꓠꓴ ꓚꓲ ꓛꓬ ꓙꓳ ꓕꓲ ꓟ ꓫꓬꓹ ꓗꓷ ꓐꓲ ꓐꓯ ꓗꓷ ꓗꓳ꓿ ꓖꓳ ꓟ ꓡꓰ ꓐꓰ ꓝꓲ ꓫꓬ ꓢꓴ ꓩ-ꓣ-ꓢꓲ ꓠꓬ ꓞꓳ ꓡꓱ ꓪꓴ ꓔꓯ ꓢꓷꓸ ꓠꓲ ꓟꓸ ꓖꓶ ꓠꓹ ꓟ ꓔꓶ ꓙꓱꓼ ꓗꓷ ꓢꓲ ꓬꓰ-ꓢꓴ ꓬꓲ ꓫꓵꓻ ꓠꓲꓹ ꓟ ꓪꓴ-ꓢ ꓟꓬꓱꓽ ꓬꓰ ꓟ ꓔꓲ ꓟ ꓙꓳ The Congregation of the Missionary Sisters of the Sacred Heart ꓔꓯ ꓗꓳ ꓓꓳ ꓠꓴ ꓟꓲ ꓡꓯ ꓐꓰ ꓣꓳ-ꓟ ꓡꓳ ꓒꓱ ꓗꓪ ꓫꓬꓹ ꓗꓷꓳ꓿ ꓞꓲ ꓘꓳꓼ ꓡꓳ ꓬꓲ ꓗꓸ ꓠꓯ ꓩ-ꓣ-ꓢꓲ ꓠꓬ ꓞꓲ ꓢ ꓣꓳ-ꓟ ꓔꓲ ꓒ ꓪ ꓔꓲ ꓡꓰ ꓪꓳ ꓬꓲ ꓕꓴ ꓪ ꓖ ꓟ ꓗꓪ ꓐꓰ ꓮ-ꓟꓰ-ꓣꓲ-ꓗꓷ ꓔꓯ ꓟꓳꓸ ꓙꓲˍ ꓡꓳ꓿ ꓬꓲ ꓠꓬ ꓮ-ꓟꓰ-ꓣꓲ-ꓗꓷ ꓗꓪ ꓚꓵ ꓡ ꓟ ꓲ-ꓔ-ꓡꓲ ꓞꓳ ꓫꓱ ꓐꓴ ꓔꓯ ꓗꓪ ꓟꓬꓱꓽ ꓬꓰ ꓠꓹ ꓟ ꓮ-ꓟꓰ-ꓣꓲ-ꓗꓷ ꓗꓪ ꓗꓪ ꓡ ꓟ ꓥ ꓡꓳ꓿ ꓠꓬꓴ ꓬꓳꓼ ꓗꓪ ꓛꓲ ꓡ ꓕꓯ ꓔꓲ ꓒ ꓓ ꓠꓬ ꓚꓲ ꓛꓬ ꓦꓲ ꓗꓪ ꓬꓲ ꓙꓲ ꓓꓴ ꓐꓯ ꓕꓯ ꓬꓲ ꓠꓬ ꓔꓲ ꓒ ꓪ ꓔꓲ ꓠꓬ ꓥꓪ ꓔꓯ ꓕꓱ ꓗꓪ ꓞꓲ ꓩꓴ ꓡ ꓟ ꓪꓴꓸ ꓠꓬꓲ ꓥꓪ ꓕꓱ ꓗꓪ ꓔꓬ ꓠꓹ ꓟ ꓥ ꓡꓳ ꓐꓰ ꓒꓳꓹ ꓗꓷ ꓗꓷꓳ꓿ ꓬꓲ ꓠꓬ ꓠꓬꓲ ꓟ ꓬꓲ ꓤꓶ ꓔꓯ ꓚꓲ ꓛꓬ ꓙꓳ ꓐꓰ ꓠꓯ ꓞꓲ ꓦꓲ ꓐꓰ ꓤ ꓛꓴ ꓤ ꓐꓴ ꓦꓲ ꓔꓯ ꓫꓬꓻ ꓐ ꓡ ꓟ ꓡꓰ ꓟ ꓛꓲ ꓪꓴ-ꓢ ꓟꓵ ꓟꓯꓻ ꓢꓴ ꓬꓲ ꓫꓵꓼ ꓜꓴ ꓕꓲ ꓜꓴ ꓔꓯ ꓥ ꓟꓲ ꓢꓯꓹ ꓐ ꓡ ꓗꓷꓳ꓿ ꓧꓪ ꓒꓴ ꓕꓳ ꓶ ꓐꓰ ꓧꓪ ꓒꓴ ꓥꓳ ꓢꓴ ꓣ ꓟ ꓗꓪ ꓬꓲ ꓐꓬꓱ ꓶ ꓟꓽ ꓢ ꓥ ꓟꓲ ꓬꓲ ꓠꓬ ꓬꓲ ꓔꓶ ꓙꓴ ꓔꓯ ꓮ ꓕꓯ ꓟꓲ ꓟꓽ ꓟꓲ ꓓꓰ ꓡꓴ ꓗꓷ ꓟ ꓟꓬ ꓟꓽ ꓙꓳ꓿ ꓕꓲ ꓗ ꓐꓰ ꓕꓲ ꓗ ꓗꓪ ꓚꓵ ꓙꓲ ꓢꓲ ꓬꓲ ꓔꓯ ꓗꓪ ꓔꓬ ꓡ ꓢꓴ ꓐꓴ ꓐꓰ ꓗꓴꓷꓼ ꓖꓳ ꓟ ꓗꓪ ꓔꓬ ꓟ ꓮ-ꓟꓰ-ꓣꓲ-ꓗꓷ ꓞꓳ ꓫꓱ ꓐꓴ ꓠꓬꓲ ꓗꓷ ꓚ ꓗꓪ ꓪꓴ-ꓢ ꓟꓬꓱꓽ ꓬꓲ ꓐ ꓡ ꓢꓴ ꓕꓲ ꓣꓳ ꓥ ꓡꓳ꓿ ꓔꓲ ꓟ ꓩ-ꓣ-ꓢꓲ ꓢꓰ-ꓪꓲ-ꓬ ꓗ-ꓐ-ꓣꓲ-ꓠꓲ ꓠꓬ 1917 ꓘꓳꓼ ꓕꓯ ꓫꓵꓻ ꓗꓷꓳ꓿ ꓬꓲ ꓧꓪ ꓗꓳ ꓓꓵ ꓔꓯ ꓠꓽ ꓠꓬꓴ ꓬꓳꓼ ꓡꓳ ꓒꓱ ꓗꓪ ꓟ ꓩꓴ ꓪ ꓫꓵꓽ ꓔꓯ ꓗꓪ ꓒꓵꓽ ꓗ ꓬꓲ ꓢꓲ ꓗꓷ ꓔ ꓡꓳ꓿